ꓮꓽ ꓙꓵ ꓢꓴ ꓧꓪ ꓧꓪ ꓠꓬꓲꓸ ꓠꓬꓲ ꓢꓷꓸ ꓙ ꓟꓳ ꓙ ꓠꓲꓹ ꓫꓵˍ ꓟ ꓠꓬ ꓠꓴ ꓜꓲ ꓗꓪ ꓗꓹ ꓛꓲ ꓠꓲꓹ ꓫꓵˍ ꓠꓬ ꓠꓱꓸ ꓐꓯꓼ ꓢꓴ ꓔꓯ ꓗꓹ ꓛꓲ ꓠꓽ ꓬꓰ ꓖꓶ ꓐꓯ ꓟ ꓙꓲ ꓕꓲ ꓒꓳꓹ ꓗꓪ ꓐꓰ ꓢꓷꓸ ꓙ ꓟꓳ ꓙ ꓩꓴ ꓡ ꓥꓳ꓿ ꓗꓹ ꓛꓲ ꓓꓴ ꓔꓯ ꓗ ꓧꓪ ꓥ ꓟꓲ ꓗ ꓧꓪ ꓟꓶ ꓟ ꓔ꓿ ꓖꓳ ꓡꓱ ꓐꓰ ꓥ ꓟꓲ ꓣꓳ ꓚꓰ ꓚꓰ ꓗꓹ ꓛꓲ ꓠꓲꓹ ꓫꓵˍ ꓠꓬ ꓢꓴ ꓔꓯ ꓬꓲꓻ ꓙ ꓕꓯ ꓠꓬ ꓣꓳ ꓗꓹ ꓛꓲ ꓡ ꓥꓳ꓿ ꓠꓴ ꓪꓽ ꓮ ꓕꓯ ꓟꓲ ꓗꓹ ꓛꓲ ꓠꓲꓹ ꓫꓵˍ ꓡ꓿ ꓗꓹ ꓛꓲ ꓠꓲꓹ ꓫꓵˍ ꓠꓬ ꓠꓱꓸ ꓐꓯꓼ ꓢꓴ ꓔꓯ ꓗꓹ ꓛꓲ ꓠꓽ ꓬꓰ ꓖꓶ꓿ ꓬꓲ ꓪꓽ ꓔꓯ ꓠꓲꓹ ꓠꓴ꓾ ꓬꓲ ꓪꓽ ꓔꓯ ꓔꓳꓹ ꓙ꓾ ꓬꓲꓻ ꓙ꓾ ꓡꓳꓸ ꓙ꓾ ꓣꓳ ꓡꓰ ꓫꓴ ꓘꓴꓻ ꓣꓴ ꓟꓶˍ ꓠꓬ ꓗꓹ ꓛꓲˍ ꓡꓳ꓿ ꓠꓲꓹ ꓘꓪ ꓫꓵˍ ꓡꓳ꓿ ꓖꓳ ꓡꓱ ꓥ ꓟꓲ ꓣꓳ ꓢꓴ ꓔꓯ ꓡꓰ ꓫꓴ ꓖꓶˍ ꓕꓯ ꓠꓽ ꓠꓬꓲ ꓝꓸ ꓗꓹ ꓛꓲˍ ꓡꓳ꓿ ꓪꓽ ꓜꓲꓼˍ ꓟꓲ ꓙꓲˍ ꓡꓳ꓿ ꓐꓲ ꓜꓲꓼˍ ꓡꓳ꓿ ꓣꓳ ꓠꓬ ꓟꓲ ꓠꓯ ꓗꓪ ꓕꓲ ꓑꓹ ꓤ ꓡꓰ ꓔꓬ ꓪˍ ꓡꓳ꓿ ꓣꓳ ꓫꓵꓻ ꓕꓯ ꓠꓬ ꓪꓴ-ꓢ ꓡꓰ ꓣꓳ ꓔꓯ ꓠ ꓠꓬꓲ ꓡ ꓥꓳ꓿ ꓠꓴ ꓟꓲ ꓠꓯ ꓗꓪ ꓔꓬ ꓕꓯ ꓠꓴ ꓛꓳ ꓔꓲ ꓛꓳ ꓐꓱ ꓶ ꓮꓸ ꓫꓵ ꓬꓰ ꓗꓷ ꓗꓷꓳ꓿ ꓠꓴ ꓮ ꓡꓲ ꓟꓬ ꓛꓲ ꓠꓲꓹ ꓠꓴ ꓗꓷꓳ ꓐꓰ ꓣꓳ ꓔꓯ ꓠ ꓠꓬꓲ ꓡ ꓥꓳ꓿ ꓖꓳ ꓕꓯ ꓣꓳ ꓮ ꓡꓲ ꓐꓰ ꓒꓳꓹ ꓖꓶ ꓠꓯꓹ ꓡ꓿ ꓣꓳ ꓢꓯꓸ ꓔꓬ ꓕꓯ ꓣꓳ ꓙꓳˍ ꓟ ꓢꓴ ꓔꓯˍ ꓟꓲ ꓟꓽ ꓐꓱ ꓖꓶ꓿ ꓦꓲ ꓐ ꓕꓲ ꓗꓪ ꓤ ꓦꓲ ꓟꓶ ꓔꓬ ꓟ ꓞꓳ ꓫꓸ ꓔꓯˍ ꓟꓲ ꓟꓽ ꓡꓳꓸ꓿ ꓕꓱ ꓡꓱ ꓬꓰ ꓠꓬ ꓣꓳ ꓜꓶꓽ ꓙꓲ ꓖꓴ ꓙꓳˍ ꓡ꓿ ꓣꓳ ꓫꓵꓻ ꓕꓯ ꓠꓬ ꓣꓳ ꓖꓴ ꓙꓴ ꓠꓬ ꓮꓽ ꓟ ꓐꓱ ꓶ ꓒꓬꓱꓼ ꓡ ꓥꓳ ꓪ ꓓꓴ ꓙ ꓠꓬꓲ ꓡꓯ꓿ ꓣꓳ ꓟꓲ ꓠꓯ ꓞꓳ ꓤ ꓜꓶꓻ ꓠꓬ ꓮꓽ ꓘꓶꓻ ꓒꓴˍ ꓡꓳ꓿ ꓬꓲ ꓙꓲˍ ꓟꓲ ꓮ ꓟꓬꓹ ꓟꓽ ꓙꓳ꓿ ꓖꓳ ꓡꓱ ꓠꓬꓲ ꓣꓳ ꓢꓯꓼ ꓕꓴ ꓡꓯ꓿ ꓕꓲ ꓣꓳ ꓛꓳ ꓕꓲ ꓣꓳ ꓠꓲꓹ ꓠꓴ ꓡꓰ ꓧꓳ ꓡꓯ꓾ ꓬꓲꓻ ꓙ ꓡꓰ ꓧꓳ ꓡꓯ꓾ ꓔꓳꓸ ꓙ ꓡꓰ ꓧꓳ ꓡꓯ꓾ ꓚꓴ ꓬꓲꓹ ꓖꓶ ꓡꓰ ꓧꓳ ꓡꓯ꓿ ꓕꓱ ꓡꓱ ꓬꓰ ꓠꓬ ꓢꓴˍ ꓟꓲ ꓗꓹ ꓛꓲˍ ꓥꓳ꓾ ꓣꓳˍ ꓟꓲ ꓗꓹ ꓛꓲˍ ꓥꓳ꓿ ꓣꓳ ꓜꓶˍ ꓟꓲ ꓬꓲꓼ ꓢꓲ ꓙꓳ ꓡ ꓥꓳ꓿ ꓠ ꓡꓳ ꓘꓳ ꓣꓳ ꓙ ꓗꓷ ꓡ ꓢꓴ ꓔꓯ ꓮꓽ ꓘꓶꓻ ꓫꓸ ꓟꓳ ꓪ꓿ ꓡ ꓠꓹ ꓟ ꓕꓲ ꓫꓵꓽ ꓠ ꓗꓪ ꓥ ꓟꓲ ꓝꓸ ꓢꓴ ꓠ ꓡꓳ ꓖꓲ ꓕꓲ ꓡꓯ꓿ ꓮꓽ ꓙꓵ ꓢꓴ ꓧꓪ ꓧꓪ꓿